ꓢꓲ ꓪꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓣꓳ ꓮꓽ ꓙꓵ ꓐꓱ ꓶ ꓢꓯꓼ ꓪ ꓖꓶˍ ꓟ ꓪꓴ-ꓢ ꓐꓯ ꓘꓶ ꓔꓯ ꓣꓳ ꓠ ꓠꓹ ꓓꓴ ꓬꓰ ꓡꓯ꓿ ꓡꓴꓽ ꓘꓹ ꓕꓳ ꓶ 17 ꓕꓱ 7 ꓝꓲ ꓗꓪ ꓐꓰ 10 ꓝꓲ ꓗꓪ ꓞꓲ ꓚꓳ ꓑꓸ ꓡꓰ ꓬꓲ ꓢꓲ ꓒꓽ ꓔꓯ ꓣꓱꓽ ꓚ ꓟ ꓔꓯ ꓥꓳ꓿ ꓠꓴ ꓪꓽ ꓗꓪ ꓮ ꓡꓲ ꓕꓲ ꓣꓳ ꓠꓬ ꓚꓳ ꓑꓸ ꓚꓳ ꓢꓲ ꓬꓲ ꓠꓬ ꓦ ꓟꓲ ꓟꓽ ꓥ ꓠꓬ ꓮ ꓣꓳ ꓡꓳ ꓢꓲ ꓬꓲꓼ ꓡ ꓕꓯ ꓬꓲ ꓔꓯ ꓮꓸ ꓟꓲ ꓗꓴ ꓢꓲ ꓚ ꓚ ꓡꓯ ꓐꓰ ꓐꓯ ꓖꓶˍ ꓥꓳ ꓪ꓿ ꓬꓲ ꓠꓽ ꓬꓲ ꓚꓳ ꓑꓸ ꓔꓯ ꓚ ꓧꓶ ꓧꓶ ꓢꓲ ꓥꓪ ꓔꓯ ꓟꓶꓽ ꓘꓶꓽ ꓚ ꓫꓸ ꓖꓶ ꓚ ꓡꓯ꓾ ꓥꓪ ꓚ ꓐꓳ ꓓꓳ ꓐꓳ ꓡꓰˍ ꓕꓯ ꓢꓲˍ ꓡꓰ ꓠꓴ ꓚ ꓓꓳ ꓛꓵˍ ꓡꓳ ꓐꓯ ꓥꓳ ꓟ ꓥ ꓡ꓿ ꓬꓲ ꓚꓳ ꓑꓸ ꓠꓬ ꓬꓲ ꓢꓲ ꓒꓽ ꓡꓰ ꓝꓲ ꓔ ꓟ ꓮꓽ ꓙꓵ ꓬꓰ ꓓꓳ ꓡꓰˍ ꓟꓲ ꓬꓲ ꓢꓲ ꓒꓽ ꓠꓬ ꓬꓲ ꓔꓯ ꓫꓸ ꓟꓳ ꓟ ꓐꓯ꓿ ꓖꓳ ꓟ ꓡꓰ ꓐꓰ ꓠꓴ ꓪꓽ ꓔꓯ ꓝꓲ ꓔ ꓟ ꓮꓽ ꓙꓵ ꓬꓰ ꓓꓳ ꓡꓰˍ ꓟꓲ ꓠꓴ ꓪꓽ ꓠꓽ ꓥꓪ ꓠꓴꓽ ꓠꓬ ꓟꓽ ꓒꓵꓽ ꓟ ꓚꓳ ꓑꓸ ꓐꓴ ꓥꓳ꓿ ꓥꓪ ꓠꓴꓽ ꓬꓰ ꓗꓷ ꓟ ꓠꓬ ꓥꓪ ꓠꓴꓽ ꓬꓰ ꓜꓲꓼ ꓙꓳˍ ꓡꓳ ꓫꓵꓽ ꓡꓰ ꓥꓳ ꓐꓰ ꓐꓯ ꓠ ꓗꓹ ꓡꓳ ꓐꓯ ꓡꓳ꓿ ꓮ ꓟꓶ ꓵ ꓗꓷ ꓟ ꓠꓬ ꓪꓴ-ꓢ ꓬꓲ ꓶꓼ ꓓꓳ ꓫꓴꓹ ꓓꓳ ꓗꓪ ꓐꓰ ꓥ ꓡꓳ꓿ ꓠꓲꓹ ꓠꓵˍ ꓟ ꓬꓲꓼ ꓤ ꓠꓬꓲ ꓤ ꓐꓴ꓾ ꓠꓬꓲꓸ ꓠꓬꓲ ꓟ ꓔꓯ ꓥꓳꓽ ꓠꓬ ꓬꓰ-ꓢꓴ ꓙꓲ-ꓢꓴ ꓔꓯ ꓣꓳ ꓮ ꓡꓲ ꓐꓰ ꓣꓱꓽ ꓚ ꓠꓹ ꓟ ꓔꓯ ꓟꓸ ꓖꓶ ꓔ ꓡꓳ꓿ ꓢꓲ ꓒꓽ ꓬꓰ-ꓢꓴ ꓐꓯ ꓔ ꓟ ꓡꓰ ꓣꓳ ꓠꓬ ꓠꓱꓸ ꓐꓯꓼ ꓢꓴ ꓔꓯ ꓠꓵꓻ ꓠꓲꓹ ꓟꓳꓸ ꓖꓶˍ ꓕꓯ ꓫꓱꓸ ꓤ ꓟꓬꓱꓽ ꓣꓱꓽ ꓞꓹ ꓟ ꓟꓬꓱꓽ ꓬꓰˍ ꓕꓯ ꓟꓬꓱꓽ ꓓꓳꓽ ꓟꓶ ꓠꓲꓹ ꓫꓵ ꓢꓴ꓾ ꓢꓴ ꓡꓰ ꓫꓱꓸ ꓖꓶˍ ꓟ ꓔꓯ ꓟꓶ ꓠꓲꓹ ꓫꓵ ꓢꓴ꓾ ꓪꓴ-ꓢ ꓡꓰ ꓝꓮꓲ ꓶꓼ ꓤ ꓫꓱꓹ ꓤ ꓡꓲꓸ ꓖꓶ ꓡ ꓟ ꓟꓶ ꓠꓲꓹ ꓫꓵ ꓢꓴ ꓕꓽ ꓗꓷ ꓡꓰ ꓝꓲ꓿ ꓫꓱꓸ ꓤ ꓟꓬꓱꓽ ꓣꓱꓽ ꓚ ꓟꓬꓱꓽ ꓠꓬ ꓢꓴ ꓟꓳꓻ ꓡꓰ ꓠ ꓬꓰˍ ꓟ ꓢꓴ ꓟꓲꓽ ꓙꓬ ꓗꓪ ꓡꓰ ꓬꓰ ꓟꓳꓸ ꓖꓶˍ ꓟ ꓟꓽ ꓥ ꓥ꓿ ꓢꓲ ꓒꓽ ꓬꓰ-ꓢꓴ ꓔꓯ ꓣꓱꓽ ꓚ ꓢꓴ꓾ ꓬꓰ-ꓢꓴ ꓔꓯ ꓞꓳ ꓢꓴ ꓬꓰˍ ꓟ ꓙꓲ-ꓢꓴ ꓢꓲ ꓤ ꓤꓶꓻ ꓔꓯ ꓬꓲ ꓚꓰ ꓣꓳ ꓠ ꓔ ꓡꓳ꓿ ꓤ ꓣꓳ ꓠꓲꓹ ꓡꓰ ꓙꓲ-ꓢꓴ ꓢꓲ ꓤ ꓕꓲ ꓣꓳ ꓬꓰ ꓠ ꓔ ꓟ ꓔꓯ ꓬꓰˍ ꓟ ꓐꓯ ꓟ ꓠꓬ ꓠꓱꓸ ꓐꓯꓼ ꓢꓴ ꓔꓯ ꓣꓱꓽ ꓚ ꓟ ꓗꓪ ꓐꓰ ꓬꓰ-ꓢꓴ ꓔꓯ ꓣꓱꓽ ꓚ ꓟ ꓥ ꓡꓳ꓿ ꓠꓱꓸ ꓐꓯꓼ ꓢꓴ ꓐꓴ ꓗꓪ ꓐꓰ ꓕꓲ ꓚ ꓬꓰ-ꓢꓴ ꓢꓲ ꓒꓽ ꓔꓯ ꓣꓱꓽ ꓚ ꓟ ꓤꓶꓻ ꓔꓯ ꓠꓬ ꓚꓲ ꓫꓸ ꓢꓴ ꓟ-ꓔꓲ ꓬꓲ ꓤꓶꓻ ꓗꓪ ꓐꓰ ꓔꓯꓽ ꓢꓳꓽ ꓐ ꓡ ꓟ ꓥ ꓡꓳ꓿ ꓬꓲ ꓠꓬ ꓟꓯꓼ ꓣꓱꓽ ꓔꓬ ꓕꓯ ꓖꓳ ꓓꓱ ꓔꓲꓹ ꓟꓶ ꓠꓹ ꓟ ꓚ ꓗꓷ ꓔꓬ ꓟ ꓙꓵꓹ ꓗꓪ ꓐꓵ ꓞꓶꓽ ꓟꓽ ꓖꓪꓽ ꓔ ꓟ ꓜꓸ ꓓꓰꓽ ꓢꓴ ꓕꓲ ꓣꓳ ꓐꓰ ꓜꓲꓻ ꓡꓯꓽ ꓘꓳ ꓖꓶꓳ꓿ ꓖꓳ ꓕꓯ ꓬꓲ ꓠꓬ ꓞꓹ ꓞꓹ ꓐꓰ ꓬꓲ ꓕꓯꓽ ꓢꓲ ꓗꓪ ꓟ ꓐꓵ ꓞꓶꓽ ꓔꓯ ꓓꓶ ꓗꓷ ꓢꓲ ꓜꓸ ꓓꓰꓽ ꓔꓯ ꓖꓶ ꓖꓪꓽ ꓗꓷꓳ꓿ ꓖꓳ ꓕꓲ ꓦꓬꓼ ꓗꓪ ꓢꓲ ꓒꓽ ꓬꓰ-ꓢꓴ ꓡꓰ ꓬꓲ ꓔꓯ ꓘꓴ ꓜꓲ ꓞꓳ ꓗꓪ ꓓꓵꓽ ꓡ ꓠꓹ ꓟ ꓚ ꓗꓷ ꓔꓬ ꓢꓴ ꓟ-ꓔꓲ ꓡꓰ ꓥꓪ ꓔꓯ ꓖꓪꓽ ꓓꓴ ꓕꓲ ꓘꓳꓹ ꓖꓶ ꓗꓷꓳ ꓐꓰ ꓐꓯ ꓟ ꓔꓯ ꓬꓲꓼ ꓑ ꓙꓽˍ ꓡꓳ꓿ ꓖꓳ ꓗꓸ ꓠꓯ ꓟꓽ ꓓꓱꓹ ꓟꓽ ꓙꓳ ꓟ ꓫꓵꓽ ꓪꓴꓸ ꓕꓲ ꓟ ꓐꓱ ꓶ ꓢꓰꓼ ꓡꓯꓽ ꓘꓴ ꓓꓴ ꓓꓳ ꓡ ꓕꓯ ꓬꓲ ꓡꓰ ꓥꓪ ꓠꓬ ꓬꓰ-ꓢꓴ ꓙꓲ-ꓢꓴ ꓬꓲ ꓟꓯꓼ ꓥ ꓠꓬꓲ ꓓꓶꓽ ꓡꓯꓽ ꓘꓳ ꓢꓰꓼ ꓡꓯꓽ ꓘꓳˍ ꓟ ꓠꓬ ꓟꓽ ꓙꓳ ꓐꓰ ꓒꓳꓹ ꓖꓶ ꓗꓷꓳ꓿ ꓗꓸ ꓠꓯ ꓔꓲ ꓒ ꓓꓽ ꓟ ꓒꓬꓱꓼ ꓡ ꓗꓷ ꓟ ꓟ-ꓔꓲ ꓠꓬ ꓫꓱꓸ ꓤ ꓞꓹ ꓗꓪ ꓟ ꓔꓯ ꓟꓳꓸ ꓖꓶˍ ꓟ ꓐꓰ ꓙꓵꓻ ꓠꓲꓹ ꓠꓯꓸ ꓗꓪ ꓪꓻ ꓝꓲ ꓪꓽ ꓠꓬꓲ ꓡꓰꓳ꓿ ꓖꓳ ꓕꓲ ꓚꓳ ꓗꓪ ꓐꓰ ꓚꓲ ꓫꓸ ꓢꓴ ꓟ ꓔꓯ ꓠꓬ ꓣꓱꓽ ꓙ ꓟꓬꓱꓽ ꓔꓯ ꓬꓰ ꓐ ꓡ ꓗꓳ꓿ ꓣꓳ ꓐꓳ ꓥ ꓟꓲ ꓠꓱꓸ ꓐꓯꓼ ꓢꓴ ꓗꓪ ꓐꓰ ꓕꓲ ꓚ ꓬꓰ-ꓢꓴ ꓙꓲ-ꓢꓴ ꓔꓯ ꓣꓱꓽ ꓙ ꓢꓴ ꓬꓰ ꓠꓹ ꓟ ꓢꓯꓼ ꓕꓵꓼ ꓓꓴ ꓬꓰ ꓡꓯ꓿